ꓧꓪ ꓧꓪ ꓕꓱ ꓕꓲ ꓙꓵꓹ ꓠ ꓠꓬꓲˍ ꓟ ꓔꓯ ꓒꓳꓹ ꓟꓸ ꓖꓶˍ ꓟ ꓙꓲꓽ ꓗꓪ ꓠꓬ ꓗꓽ ꓟꓽ ꓓꓲ ꓑꓳ ꓓꓻ ꓪꓴꓽ ꓗꓪ ꓙꓳ ꓮꓽ ꓓꓴ ꓓꓲ ꓡꓰ ꓠ ꓠꓬꓲˍ ꓟ ꓚꓰꓼ ꓔꓯ ꓟꓳꓸ ꓒꓳꓹ ꓟꓸ ꓖꓶ ꓓꓴ ꓥꓳ꓿ ꓬꓲ ꓡꓰ ꓠ ꓠꓬꓲ ꓔ ꓟ ꓠꓬ ꓗ-ꓕꓳ-ꓡꓲ ꓘꓴ ꓜꓲ ꓞꓳ ꓗꓪ ꓚꓳ ꓬꓲ ꓪꓴꓸ ꓧꓹ ꓡꓰ ꓢꓲ ꓘꓴ ꓜꓲ ꓞꓳ ꓬꓲ ꓫꓵꓼ ꓔꓶ ꓡ ꓟ ꓟ-ꓔꓲ ꓡꓴ-ꓔ ꓚꓱꓹˍ ꓐꓰ ꓠꓬꓲꓽ ꓣꓳ ꓕꓲ ꓣꓳ ꓥ ꓟ ꓪꓸ ꓔꓲ ꓦꓲ-ꓠꓲ-ꓣꓲ ꓓꓽ ꓰꓲꓸ ꓐꓯˍ ꓟ ꓪꓸ ꓔꓲ ꓦꓲ-ꓠꓲ-ꓣꓲ ꓦꓰꓼ ꓚꓱꓹ ꓔꓯ ꓟꓳꓸ ꓟꓸ ꓖꓶ ꓡꓯ ꓐꓰ ꓕꓱ ꓡꓱ ꓐꓯˍ ꓡꓳ꓿ ꓕꓱ ꓕꓲ ꓫꓵꓽ ꓠꓽ ꓗꓪ ꓠꓬ ꓟ-ꓔꓲ ꓡꓴ-ꓔ ꓚꓱꓹ ꓔꓯ ꓟꓳꓸ ꓟꓸ ꓖꓶ ꓓꓴ ꓥꓳ꓿ ꓟ-ꓔꓲ ꓡꓴ-ꓔ ꓔꓯ ꓠꓬ 1413 ꓘꓳꓼ 11 ꓦ ꓟ 10 ꓠꓬꓲ ꓕꓯ ꓮꓽ-ꓢꓲ-ꓡꓯ-ꓐꓯ ꓐꓯˍ ꓟ ꓡꓳ ꓒꓱ ꓗꓪ ꓛꓱꓽ ꓟꓳꓻ ꓫꓬꓼ ꓐꓷ꓿ ꓖꓳ ꓕꓲ ꓙꓵꓹ ꓗꓪ ꓙ-ꓟ-ꓠꓲ ꓗꓴꓷꓼ ꓠꓬ ꓣꓳ-ꓟ ꓪꓸ ꓔꓲ ꓐꓴ ꓙꓲˍ ꓟ ꓕꓲ ꓙꓵꓹ ꓥ ꓐꓷ ꓥ꓿ ꓖꓳ ꓟ ꓑꓳꓸ ꓓꓴ ꓠꓲ ꓮꓽ-ꓢꓲ-ꓡꓯ-ꓐꓯ ꓠꓬ ꓡꓯꓸ-ꓢꓲ-ꓩꓲ ꓐꓯˍ ꓟ ꓟꓵꓽ ꓔꓯ ꓙꓵꓽ ꓢꓴ ꓠꓯꓸꓼ ꓗꓪ ꓟ ꓡꓳ ꓒꓱ ꓕꓲ ꓟ ꓥ ꓐꓷ꓿ ꓬꓲ ꓐꓹ ꓐ ꓠꓬ ꓦꓯꓸ ꓡꓴ-ꓔ ꓐꓰ ꓬꓲ ꓟꓹ ꓟ ꓠꓬ ꓟ-ꓖ-ꓣꓷ ꓔꓲ ꓡꓰ-ꓓ-ꓟꓽ ꓥ ꓐꓷ ꓥ꓿ ꓟ-ꓔꓲ ꓡꓴ-ꓔ ꓔꓯ ꓛꓱꓽ ꓟꓳꓻ ꓓꓴ ꓗꓷ ꓠꓬ ꓢꓲ ꓟ-ꓔꓲ ꓮꓽ ꓔꓳ ꓐꓯˍ ꓟ ꓪꓽ ꓘꓴ ꓦꓲ ꓗꓪ ꓬꓲ ꓔꓯ ꓖꓳ ꓓꓱ ꓔꓲꓹ ꓖꓶ ꓐꓷ꓿ ꓖꓳ ꓡꓱ ꓢꓲ ꓠꓲ 1484 ꓘꓳꓼ ꓕꓯ ꓠꓽ ꓠꓲ ꓟꓯꓸ-ꓢꓲ-ꓩꓲ ꓐꓯˍ ꓟ ꓡꓳ ꓒꓱ ꓗꓪ ꓬꓲ ꓪꓽ ꓕꓲ ꓠꓬ ꓚꓲ ꓡꓳ ꓫꓵꓽ ꓥ ꓐꓷ꓿ 1492 ꓘꓳꓼ ꓕꓯ ꓬꓲ ꓐꓹ ꓐ ꓠꓬ ꓖꓳ ꓟ ꓡꓳ ꓒꓱ ꓠꓯꓸꓼ ꓗꓪ ꓟ ꓞꓳ ꓪꓴꓽ ꓕꓲ ꓣꓳ ꓢꓲꓽ ꓒ ꓕꓲ ꓣꓳ ꓗꓷ ꓡꓰ ꓠꓹ ꓟ ꓢꓲ ꓚꓰ ꓔ ꓟ ꓔꓯ ꓑꓯꓹ ꓟꓶ ꓐꓷ꓿ ꓟ-ꓔꓲ ꓡꓴ-ꓔ ꓠꓯꓸꓼ ꓗꓪ ꓮꓸ ꓝꓲ ꓠꓬꓲ ꓟ ꓮꓸ ꓬꓲꓼ ꓠꓬꓲ ꓤ ꓮꓽ ꓟꓬꓹ ꓕꓱ ꓡꓱ ꓙꓳˍ ꓟ ꓥ ꓐꓷ꓿ ꓖꓳ ꓡꓱ ꓢꓲ ꓠꓲ 1478 ꓘꓳꓼ ꓕꓯ ꓬꓲ ꓐꓹ ꓐ ꓥ ꓟ ꓦꓯꓸ ꓡꓴ-ꓔ ꓠꓬ ꓬꓲ ꓤ ꓟ-ꓔꓲ ꓡꓴ-ꓔ ꓔꓯ ꓟꓸ-ꓓ-ꓐꓸ ꓡꓳ ꓒꓱ ꓗꓪ ꓕꓶꓽ ꓢꓳ ꓠꓹ ꓟ 1497 ꓕꓯ ꓙꓲ ꓢꓴ ꓫꓬꓼ ꓐꓷ꓿ 151977 ꓘꓳꓼ ꓡꓳꓹ ꓕꓯ ꓬꓲ ꓠꓬ ꓮꓯꓸ-ꓩꓴ ꓐꓯˍ ꓟ ꓟꓴ ꓕꓲ ꓢꓳ ꓦꓲ ꓔ ꓗ ꓓꓴ ꓗꓪ ꓕꓱ ꓡꓱ ꓬꓲ ꓠꓬ ꓣꓳꓽ ꓪ ꓡꓰꓳ ꓫꓵꓽ ꓥ ꓐꓷ꓿ 1505 ꓘꓳꓼ ꓕꓯ ꓬꓲ ꓠꓬ ꓟꓽ-ꓢꓲ-ꓔ ꓐꓯˍ ꓟ ꓓꓻ ꓒ ꓢꓲ ꓠꓲꓹ ꓙꓳ ꓛꓴꓽ ꓔꓯ ꓬꓲ ꓠꓬ ꓑꓯꓹ ꓟꓶ ꓫꓵꓽ ꓥ ꓐꓷ꓿ ꓫꓵꓽ ꓘꓶꓽ ꓒ ꓟꓬꓱꓽ ꓪ ꓠꓹ ꓟ ꓐꓱ ꓫꓵꓽ ꓘꓶꓽ ꓢꓲ ꓠꓲꓹ ꓔꓯ ꓢꓳ ꓠꓹ ꓟ ꓠꓲꓹ ꓫꓵˍ ꓥ ꓟꓲ ꓬꓲ ꓤ ꓠꓬ ꓪꓴ-ꓢ ꓟꓸ ꓟꓲꓽ ꓥ ꓟ ꓔꓲꓳ-ꓡꓳ-ꓙꓲ ꓐꓰ ꓙꓽ ꓜꓲꓼ ꓠꓲꓹ ꓢꓲ ꓠꓲꓹ ꓥ ꓟ ꓩꓲ-ꓡꓳ-ꓢꓳ-ꓩꓲ ꓔꓯ ꓕꓱ ꓡꓱ ꓬꓲ ꓢꓳ ꓡꓳ ꓫꓵꓽ ꓥ ꓐꓷ꓿ ꓬꓲ ꓠꓬ ꓔꓲꓳ-ꓡꓳ-ꓙꓲ ꓐꓯˍ ꓟ ꓪꓴ-ꓢ ꓟꓸ ꓟꓲ ꓚꓱꓹ ꓔꓯ ꓟꓳꓸ ꓓꓻ ꓒ ꓢꓲ ꓠꓲꓹ ꓙꓳ ꓥ ꓐꓷ ꓢꓲ ꓬꓲ ꓠꓬ ꓟꓴ ꓕꓲ ꓢꓳ ꓦꓲ ꓔ ꓗ ꓓꓴ ꓗꓪ ꓟꓸ ꓢꓴ ꓕꓲ ꓣꓳˍ ꓟꓲ ꓥ ꓐꓷ꓿ ꓪꓴ-ꓢ ꓟꓲ ꓚꓱꓹ ꓔꓯ ꓟꓳꓸ ꓕꓶꓽ ꓟꓸ ꓢꓴ ꓕꓲ ꓣꓳ ꓥ ꓟꓲ ꓥ ꓐꓷ꓿ ꓬꓲ ꓠꓬ 1505 ꓘꓳꓼ 7 ꓦ ꓟ 17 ꓠꓬꓲ ꓕꓯ ꓯꓸ-ꓩꓴ ꓡꓳ ꓒꓱ ꓗꓪ ꓙꓳˍ ꓟ ꓢꓲ ꓮ-ꓗ-ꓢ-ꓔꓲ ꓟꓳ-ꓠ-ꓢꓲ-ꓕꓲ ꓐꓯˍ ꓟ ꓬꓲ ꓬꓲ ꓜꓴ ꓬꓲ ꓟꓯꓼ ꓐꓰ ꓔꓬ ꓢꓷ ꓪꓴ-ꓢ ꓟꓬꓱꓽ ꓔꓯ ꓬꓰ ꓔꓬ ꓢꓴ ꓔꓲ ꓒ ꓜꓴ ꓗꓪ ꓬꓲ ꓠꓬ ꓓꓵꓽ ꓫꓬꓼ ꓐꓷ꓿ 1507 ꓘꓳꓼ 4 ꓦ ꓟ 3 ꓠꓬꓲ ꓕꓯ ꓬꓲ ꓠꓬ ꓔꓲ ꓒ ꓟꓬꓱꓽ ꓐꓬꓱꓽ ꓘꓶꓽ ꓔꓯ ꓘꓳ ꓣꓴ ꓪ ꓐꓷ꓿ ꓖꓳ ꓡꓱ ꓢꓲ ꓠꓬꓲ 1508 ꓘꓳꓼ ꓕꓯ ꓪꓴ-ꓓ-ꓐ ꓓꓳ ꓒꓱ ꓗꓪ ꓟ ꓟꓴ ꓕꓲ ꓢꓳ ꓦꓲ ꓔꓯ ꓖꓶ ꓓꓴꓽ ꓗꓪ ꓬꓲ ꓔꓯ ꓠꓬ ꓓꓲ ꓐꓯˍ ꓟ ꓟꓴ ꓕꓲ ꓢꓳ ꓦꓲ ꓗꓪ ꓟ ꓟꓸ ꓫꓵꓽ ꓚꓱꓹ ꓔꓯ ꓟꓳꓸ ꓬꓲ ꓓꓵꓽ ꓣꓱꓽ ꓢꓴ ꓬꓲ ꓔꓯ ꓕꓱ ꓡꓰ ꓗꓷ ꓐꓷ꓿ ꓖꓳ ꓕꓲ ꓘꓳꓸ ꓗꓪ ꓟ-ꓔꓲ ꓡꓴ-ꓔ ꓠꓬ ꓪꓴ-ꓢ ꓟꓸ ꓟꓲꓽ ꓐꓯˍ ꓟ ꓔꓲ-ꓳ-ꓡꓳ-ꓙꓲ ꓔꓯ ꓕꓱ ꓡꓰ ꓟꓸ ꓪꓴ ꓫꓵꓽ ꓥ꓿ ꓬꓲ ꓠꓬ ꓕꓳ ꓶ ꓟꓸ ꓒ ꓥ ꓟꓲ ꓥ ꓢꓷꓸ ꓠꓲꓹ ꓥ ꓟꓲ ꓢꓳ ꓝꓸ ꓕꓱ ꓡꓰ ꓬꓰˍ ꓟ ꓪꓴꓸ ꓠꓬꓲ ꓠꓲ 1508 ꓘꓳꓼ 3 ꓦ ꓟ 9 ꓠꓬꓲ ꓕꓯ ꓐꓲ-ꓐꓲ-ꓡꓲ-ꓗ ꓐꓯˍ ꓟ ꓢꓲꓽ ꓫꓬ ꓕꓳ ꓶ ꓚꓱꓹ ꓔꓯ ꓟꓳꓸ ꓙꓲ ꓪꓴꓸ ꓛꓴꓽ ꓕꓲ ꓟ ꓥ ꓟꓲ ꓝꓮꓲ ꓕꓲ ꓟ ꓪ ꓐꓷ꓿ ꓖꓳ ꓟ ꓡꓰ ꓟꓽ ꓞꓲ 1509 ꓘꓳꓼ ꓕꓽ ꓠꓽ ꓠꓲ ꓢꓯꓸ-ꓠꓯꓸ-ꓢꓯꓸ ꓐꓯˍ ꓟ ꓕꓱ ꓡꓱ ꓫꓵꓽ ꓙꓲ ꓪꓴꓸ ꓛꓴꓽ ꓕꓲ ꓟ ꓥ ꓟꓲ ꓝꓮꓲ ꓐꓯ ꓟꓶ ꓐꓷ꓿ 1512 ꓘꓳꓼ 10 ꓦ ꓟ 9 ꓠꓬꓲ ꓕꓽ ꓠꓽ ꓠꓲ ꓬꓲ ꓔꓯ ꓠꓬ ꓔꓲ-ꓳ-ꓡꓳ-ꓙꓲ ꓐꓯˍ ꓟ ꓪꓴ-ꓢ ꓟꓸ ꓟꓲ ꓚꓱꓹ ꓔꓯ ꓟꓳꓸ ꓓꓳꓽ-ꓔ ꓟꓽ ꓓ ꓟꓴ ꓖꓴ ꓡꓲ ꓟ ꓙꓲ ꓪꓴꓸ ꓛꓴꓽ ꓥ ꓟ ꓓꓳꓽ-ꓔ ꓙꓲ ꓪꓴꓸ ꓛꓴꓽ ꓔꓯ ꓥ ꓟꓲ ꓬꓲ ꓐꓯ ꓟꓶ ꓫꓵꓽ ꓐꓷ꓿ 1512 ꓘꓳꓼ 10 ꓦ ꓟ 21 ꓠꓬꓲ ꓕꓯ ꓪꓰ-ꓓꓲ-ꓐ ꓟꓴ ꓕꓲ ꓢꓳ ꓦꓲ ꓗꓪ ꓬꓲ ꓠꓬ ꓪꓴ-ꓢ ꓟꓸ ꓟꓲ ꓚꓱꓹ ꓔꓯ ꓟꓳꓸ ꓟꓸ ꓔ ꓟ ꓙꓲ-ꓢꓴ ꓜꓴ ꓠꓯꓸꓼ ꓗꓪ ꓬꓲ ꓔꓯ ꓗꓷ ꓪꓴ ꓫꓬꓼ ꓐꓷ꓿ ꓟ-ꓔꓲ ꓡꓴ-ꓔ ꓠꓬ ꓗ-ꓕꓳ-ꓡꓲ ꓘꓳ ꓶ ꓞꓳ ꓠꓯꓸꓼ ꓗꓪ ꓟ ꓛꓳ ꓚꓱꓹ ꓕꓲ ꓐꓱ ꓔꓯ ꓫꓬꓹ ꓑꓱ ꓠꓹ ꓟ ꓬꓲ ꓢꓯꓼ ꓕꓲ ꓐꓷ꓿ ꓖꓳ ꓡꓱ ꓢꓲ ꓠꓬꓲ ꓲ-ꓓꓴ-ꓙꓬ-ꓢꓲ ꓐꓯˍ ꓟ ꓣꓳ ꓦ ꓕꓲ ꓒꓳꓹ ꓔꓯ ꓢꓲ ꓗꓪ ꓢꓯꓼ ꓕꓵꓼ ꓠꓬ ꓪꓴ-ꓢ ꓣꓱꓽ ꓛꓰ ꓐꓯ ꓟꓶˍ ꓥ꓾ ꓝꓴꓲ ꓤ ꓤ ꓐꓯˍ ꓟ ꓫꓬꓻ ꓡꓰˍ ꓥ ꓐꓯˍ ꓟ ꓔꓯ ꓬꓲ ꓠꓬ ꓕꓱ ꓟ ꓔꓯ ꓘꓳ ꓣꓴ ꓟꓽ ꓢꓱ ꓐꓷ꓿ ꓖꓳ ꓟ ꓪꓴꓸ ꓠꓬꓲ ꓠꓲ ꓬꓲ ꓠꓬ 1517 ꓘꓳꓼ ꓕꓯ 95 Theses ꓐꓯˍ ꓟ ꓬꓲ ꓡꓰ ꓐꓳ ꓡ ꓐꓷ꓿ ꓖꓳ ꓡꓱ ꓢꓲ ꓠꓬꓲ ꓬꓲ ꓠꓬ ꓕꓲ ꓒ ꓪꓸ ꓔꓲ ꓡꓲ-ꓬꓴ 14 1520 ꓘꓳꓼ ꓕꓯ ꓐꓳ ꓔ ꓟ ꓔꓯ ꓬꓲ ꓠꓬ ꓟꓽ ꓘꓳ ꓣꓴ ꓐꓷ꓿ ꓖꓳ ꓟ ꓡꓰ ꓟꓽ ꓞꓲ ꓣꓳ-ꓟ ꓪꓸ ꓔꓲ ꓮꓽ-ꓑ-ꓣ ꓛꓬ-ꓢꓲ ꓥꓪꓽ ꓡꓰ ꓐꓳ ꓔ ꓟ ꓔꓯ ꓥ ꓟꓲ ꓬꓲ ꓟꓽ ꓘꓳ ꓣꓴ ꓐꓷ꓿ ꓖꓳ ꓟ ꓪꓴꓸ ꓠꓬꓲ ꓠꓲ 1521 ꓘꓳꓼ ꓕꓯ ꓬꓲ ꓔꓯ ꓘꓴ ꓜꓲ ꓞꓳ ꓗꓪ ꓐꓰ ꓕꓼ ꓩ ꓟ ꓕꓱ ꓡꓱ ꓣꓱꓽ ꓫꓬꓼ ꓐꓷ꓿ ꓖꓳ ꓗꓪ ꓚꓳꓸ ꓠꓲ ꓬꓲ ꓠꓬ ꓘꓴ ꓜꓲ ꓞꓳ ꓔꓯ ꓒꓳꓹ ꓔꓴ ꓢꓴ ꓕꓱ ꓡꓱ ꓗ ꓡꓳ ꓫꓵꓽ ꓥ ꓐꓷ ꓥ꓿ ꓬꓲ ꓕꓱ ꓡꓱ ꓒꓳꓹ ꓔꓴ ꓡ ꓟ ꓠꓬ ꓬꓲ ꓔꓯ ꓙ-ꓟ-ꓠꓲ ꓗꓪ ꓚꓳꓸ ꓠꓲ ꓣꓳ-ꓟ ꓪꓸ ꓔꓲ ꓔꓯ ꓒꓳꓹ ꓔꓴ ꓢꓴ ꓜꓴ ꓐꓴ ꓗꓽ ꓕ ꓙ ꓟ ꓗꓪ ꓐꓰ ꓬꓲ ꓠꓬ ꓘꓴ ꓜꓲ ꓞꓳ ꓬꓲ ꓫꓵꓼ ꓕꓱ ꓡꓱ ꓔꓶ ꓡꓳ ꓫꓵꓽ ꓥ ꓐꓷ ꓥ꓿ ꓬꓲ ꓡꓰ ꓟꓸ ꓖꓶ ꓡ ꓟ ꓠꓯꓸꓼ ꓗꓪ ꓙꓱꓽ ꓙ ꓟ ꓣꓱꓽ ꓛꓰ ꓕꓲ ꓞꓲꓼ ꓕꓲ ꓑ ꓢꓯꓼ ꓟꓬ ꓠꓬ ꓙꓲˍ ꓟ ꓟꓬꓱꓽ ꓬꓰ ꓓꓽ ꓖꓼ ꓠꓲ ꓐꓯ ꓟꓶ ꓟꓽ ꓓ꓿ ꓪꓴ-ꓢ ꓣꓱꓽ ꓛꓰ ꓠꓬ ꓮꓽ ꓔꓳ ꓔꓳ ꓖꓶ ꓡ ꓟ ꓥ ꓟ ꓟ ꓪꓴꓸ ꓠꓬꓲ ꓠꓲ ꓢꓲ ꓒꓽ ꓬꓰ-ꓢꓴ ꓔꓯ ꓙꓲˍ ꓟ ꓗꓪ ꓚꓳꓸˍ ꓓꓰꓽ ꓢꓲ ꓠꓲ ꓪ ꓓꓻ ꓥ꓿ ꓮ ꓡꓲꓳ ꓐꓯ ꓠꓬ ꓢꓲ ꓒꓽ ꓬꓰ-ꓢꓴ ꓠꓬ ꓢꓴ ꓔꓯ ꓚꓱꓹ ꓙ ꓢꓴ ꓢꓲ ꓥ ꓡꓳ ꓐꓰ ꓬꓲ ꓠꓬ ꓕꓱ ꓡꓱ ꓟꓸ ꓖꓶ ꓐꓷ꓿ ꓟ-ꓔꓲ ꓡꓴ-ꓔ ꓠꓬ ꓬꓲ ꓟꓶꓽ ꓗꓪ ꓗꓯ-ꓔ-ꓣꓲ-ꓠ ꓪꓳ ꓐꓳ-ꓣ ꓐꓰ 1523 ꓘꓳꓼ ꓕꓯ ꓡꓯꓼ ꓒꓯꓼ ꓝꓸ ꓐꓷ꓿ ꓗꓯ-ꓔ-ꓣꓲ-ꓠ ꓪꓳ ꓐꓳ-ꓣ ꓠꓬ ꓔꓲ ꓞꓲꓼ ꓔꓲ ꓑ ꓪꓴ-ꓢ ꓠꓯꓸꓼ ꓗꓪ ꓦꓲ ꓢꓲ ꓒꓽ ꓟꓽ ꓣꓳ ꓐꓰ ꓡꓲꓽ ꓙꓱ ꓔ ꓟ ꓔꓲ ꓟ ꓕꓲ ꓣꓳ ꓥ ꓡꓳ꓿ ꓬꓲ ꓠꓬ 26 ꓘꓳꓼ ꓥ ꓢꓲ ꓠꓲ ꓟ-ꓔꓲ ꓡꓴ-ꓔ ꓠꓬ 41 ꓘꓳꓼ ꓡꓳꓹ ꓕꓯ ꓡꓯꓼ ꓝꓸ ꓪꓴ ꓫꓵꓽ ꓥ ꓐꓷ꓿ ꓕꓱ ꓟ ꓠꓬ ꓘꓴ ꓞꓳ ꓠꓯꓸꓼ ꓗꓪ ꓐꓰ ꓦ ꓙꓲ ꓟ ꓟ-ꓔꓲ ꓡꓴ-ꓔ ꓚꓱꓹ ꓥ ꓡꓳ꓿ ꓟꓸ ꓟꓲ ꓔꓯ ꓕꓱ ꓕꓲ ꓘꓴ ꓗꓪ ꓠꓽ ꓢꓲ ꓓꓴ ꓥꓳ꓿ ꓛꓲ ꓡ ꓟ ꓕꓲ ꓫꓵꓽ ꓠꓽ ꓗꓪ ꓝꓸ ꓢꓷ ꓪ ꓔꓲ ꓦꓲ-ꓠꓲ-ꓣꓲ ꓓꓰ ꓮꓲ ꓚꓱꓹ ꓔꓯ ꓟꓳꓸ ꓝꓮꓲ ꓟꓸ ꓖꓶ ꓓꓴ ꓥꓳ꓿